ꓮ ꓟꓶ ꓟꓴ ꓗꓪ ꓟꓽ ꓒꓴ ꓬꓲ ꓮ ꓒꓴ ꓓꓴ ꓗꓷ ꓢꓯꓼ ꓕꓯ ꓕꓲ ꓟ ꓑꓳ-ꓣꓷ-ꓡꓯ ꓔꓯ ꓔꓲ ꓐꓯ ꓟ ꓖꓶ ꓠꓲꓹ ꓫꓵˍ ꓡꓳ꓿ ꓬꓲ ꓪꓴꓸ ꓕꓯ ꓑꓳ-ꓣꓷ-ꓡꓯ ꓠꓽ ꓟꓲꓽ ꓐꓲ ꓕꓲ ꓣꓳ ꓗꓸ ꓠꓯꓸ ꓕꓲ ꓣꓳ ꓙ ꓖꓴ ꓫꓵꓽ ꓢꓲ ꓠꓲ ꓬꓲ ꓮ ꓠꓲ ꓚ ꓚ ꓟꓽ ꓚ ꓬꓲ ꓖꓶ ꓠꓲ ꓚ ꓧꓪ ꓞꓹ ꓬꓲ ꓖꓶ ꓟꓳ ꓚ ꓟ ꓬꓲ ꓓꓳ ꓡꓰ ꓐꓯ ꓕꓯ ꓠꓽ ꓬꓲ ꓪꓽ ꓚ ꓬꓲ ꓙ ꓖꓴ ꓫꓵꓽ ꓢꓲ ꓠꓲ ꓣꓳ ꓗ ꓡꓯ ꓘꓹ ꓞꓲ ꓪꓽ ꓕꓱ ꓡꓰ ꓟꓳ ꓗꓪ ꓗꓪ ꓟ ꓬꓲ ꓙꓲ ꓙꓳ ꓥꓳ ꓥ ꓚ ꓟ ꓓꓳ ꓐꓯ ꓕꓯ ꓠꓽ ꓢꓯꓸ ꓗꓷ ꓒ ꓗꓪ ꓠꓽ ꓡꓲ ꓢꓴ ꓐꓴ ꓞꓲ ꓝꓲ ꓪꓽ ꓗꓪ ꓢꓲ ꓠꓲ ꓝꓲ ꓪꓽ ꓗꓪ ꓢꓲ ꓠꓲ ꓝꓲ ꓪꓽ ꓕꓲ ꓡ ꓔꓯ ꓠꓽ ꓔꓯ ꓓꓴ ꓬꓰ ꓥꓳ ꓥ ꓐꓯ ꓕꓯ ꓠꓽ ꓮ ꓟ ꓠꓽ ꓬꓲ ꓪꓴꓸ ꓔ ꓥꓳ꓿ Okay, ꓮ ꓟꓶ ꓠꓽ ꓐꓽ ꓕꓲ ꓟꓲꓽ ꓐꓲ ꓮ ꓡꓲ ꓟꓲ ꓔꓯ ꓗꓳ ꓣꓴ ꓓꓴ ꓬꓰ ꓡꓯ꓿ ꓮ ꓡꓲ ꓟꓲ ꓡꓰ ꓙ ꓗꓴ ꓫꓵꓽ ꓟ ꓗꓹ ꓡ ꓥꓪ ꓚꓲ ꓛꓬ ꓟꓲ ꓠꓬ ꓮ ꓡꓲ ꓟꓲ ꓥ ꓡꓳ꓿ ꓥꓪ ꓠꓬ ꓕꓯ-ꓢꓯꓸ ꓗꓪ ꓐꓰ ꓡ ꓟ ꓥ ꓡꓳ꓿ ꓥꓪ ꓚꓲ ꓛꓬ ꓬꓲ ꓗꓪ ꓟ ꓐꓰ ꓥꓪ ꓬꓲ ꓠꓲꓹ ꓫꓵ ꓟ ꓐꓰ ꓠꓬ ꓞꓳ ꓤ ꓪꓴꓸ ꓗꓴ ꓟ ꓔꓯ ꓐꓲ ꓫꓬꓹ ꓖꓶ ꓟ ꓐꓰ ꓪꓴꓸ ꓗꓴ ꓟ ꓞꓲ ꓖꓶ ꓟ ꓮ ꓬꓽ ꓢꓴ ꓖꓶ ꓟ ꓟꓲ ꓥ ꓡꓳ꓿ ꓥꓪ ꓚꓲ ꓛꓬ ꓠꓬ ꓦꓯꓸ ꓢꓲ ꓔꓯ ꓡꓲ ꓕꓲ ꓣꓳ ꓥ ꓡꓳ꓿ ꓫꓵ ꓡꓯ꓿ ꓘꓳ ꓗꓪ ꓥꓪ ꓠꓬ ꓦ ꓡꓯ ꓡꓰ ꓟ ꓡꓳ꓿ ꓥꓪ ꓠꓬ ꓟꓴ ꓗꓴ ꓪ ꓡ ꓐꓰ ꓥꓪ ꓠꓬ ꓟꓴ ꓘꓪ ꓡ ꓟ ꓡꓳ꓿ My hobby is taking pictures, and I'm very good at styling people based on their personality and their lives. ꓐꓲ ꓦ ꓡꓰ ꓓꓽ ꓘꓶ ꓫꓸ ꓟ ꓡꓳ꓿ ꓮ ꓟ ꓠꓽ ꓟꓲ ꓐꓲ ꓮ ꓠꓲ ꓢ ꓪ ꓫꓵ ꓢ ꓗꓴ ꓫꓵ ꓔꓯ ꓮꓽ ꓙꓵ ꓢꓴ ꓑ ꓪ ꓥꓪ ꓠꓬ ꓮꓸ ꓢ ꓥ ꓡꓳ꓿ ꓥꓪ ꓠꓬ Washington State ꓪꓽ ꓔꓯ ꓠꓬꓲ ꓡ ꓟ ꓥ ꓡꓳ꓿ ꓥꓪ ꓠꓬ ꓟꓴ ꓘꓴ ꓢꓴ ꓥ ꓡꓳ꓿ ꓥꓪ ꓮ ꓖꓴ ꓫꓵ ꓥꓪ ꓮ ꓗꓴ ꓬꓲ ꓗꓪ ꓟ ꓠꓬ ꓫꓬ ꓢꓴ ꓫꓵ ꓫꓬ ꓟ ꓢꓴ ꓟꓶ ꓐꓲ ꓮ ꓐꓲ ꓢ ꓐꓯ from Minnesota, and I really enjoy reading books and spending time with people I love. ꓟꓵꓽ ꓐꓲ ꓘꓲ-ꓢꓲ-ꓔꓲ-ꓠ ꓔꓯ ꓗꓷ ꓫꓸ ꓟ ꓡꓳ꓿ ꓮ ꓟꓶ ꓠꓽ ꓟꓵꓽ ꓐꓲ ꓛꓸ ꓛꓬ ꓡꓰ ꓛꓸ ꓛꓬ ꓡꓰ ꓙ ꓗꓴ ꓫꓵꓽ ꓟ ꓡꓰ ꓡ ꓥꓳ꓿ ꓮꓽ ꓙꓵ ꓢꓴ ꓘꓳ ꓘꓪ ꓥ ꓠꓬꓲ ꓛꓲ-ꓗ-ꓖꓳ ꓚꓴ ꓡ ꓟ ꓞꓲ ꓞ ꓥ ꓡꓳ꓿ ꓥꓪ ꓟꓲ ꓠꓬꓲ ꓐꓬꓱ ꓟꓲ ꓫꓬ ꓥ ꓡꓳ꓿ ꓙꓲ ꓔ ꓗꓷ ꓫꓸ ꓟꓳ꓿ ꓠꓴ ꓐꓲ ꓕꓯ ꓞꓹ ꓔꓯ ꓗꓷ ꓫꓸ ꓟ ꓡꓳ꓿ ꓮ ꓟꓶ ꓠꓽ ꓠꓴ ꓐꓲ ꓙꓲ ꓟꓲ ꓒꓬꓽ ꓗꓪ ꓐꓰ ꓙ ꓗꓴ ꓫꓵꓽ ꓟ ꓖꓶ ꓡ ꓡꓳ꓿ ꓮꓽ ꓙꓵ ꓢꓲ ꓧꓪ ꓧꓪ ꓥꓪ ꓠꓬ ꓙꓲ ꓠꓲ ꓥ ꓡꓳ꓿ ꓘꓯ-ꓡꓲ-ꓩꓳ-ꓠꓬ ꓗꓪ ꓢꓲ ꓥ ꓡꓳ꓿ ꓥꓪ ꓠꓬ biological science ꓢꓳ ꓙꓲ ꓕꓬ ꓡꓳ꓿ ꓠꓬꓲ ꓞꓲ ꓟꓹ ꓟ ꓬꓰ ꓠꓲ ꓫꓬ ꓡꓳ꓿ Physician assistant. ꓛꓳ ꓟꓳ꓿ ꓠꓴ ꓐꓲ ꓙꓲ ꓠꓲ ꓐꓬ ꓔꓯ ꓗꓷ ꓫꓸ ꓟ ꓡꓳ꓿ ꓮ ꓟ ꓠꓹ ꓟꓲ ꓐꓲ ꓒꓲ ꓡꓯ ꓡꓯ ꓟꓲ ꓔꓯ ꓬꓲ ꓙꓲ ꓔꓯ ꓡꓳ꓿ ꓒꓲ ꓡꓯ ꓡꓯ ꓟꓲ ꓡꓰ ꓬꓲ ꓙ ꓗꓷ ꓫꓵ ꓟ ꓖꓶ ꓡ ꓥꓳ꓿ ꓮ ꓙꓵ ꓢꓴ ꓧꓪ ꓧꓪ ꓥꓪ ꓟꓬ ꓠꓬ ꓡꓲ ꓡꓲ ꓒꓲ ꓡꓲ ꓡꓲ ꓟꓲ ꓥꓪ ꓡꓳ꓿ ꓥꓪ ꓠꓬ ꓕꓯ-ꓢꓲ ꓗꓪ ꓡ꓿ Yes. Thank you. ꓟꓲ ꓐꓲ ꓒꓲ ꓡꓲ ꓡꓲ ꓟꓲ ꓔꓯ ꓗꓷ ꓫꓸ ꓟ ꓡꓳ꓿ ꓮ ꓟ ꓠꓹ ꓟꓲ ꓐꓲ ꓟꓲ ꓟꓲ ꓗꓪ ꓐꓰ ꓙ ꓗꓷ ꓫꓵ ꓟ ꓖꓶ ꓡ ꓥꓳ꓿ ꓮ ꓙꓵ ꓢꓴ ꓧꓪ ꓧꓪ꓿ ꓪ ꓟꓬꓱꓽ ꓟꓲ ꓟꓲ ꓐꓯ ꓡꓳ꓿ ꓮ ꓙꓵ ꓢꓴ ꓪ ꓔꓯ ꓛꓳ ꓐꓴ ꓟ ꓥ ꓡꓳ꓿ ꓪ ꓘꓯ-ꓡꓲ-ꓩꓳ-ꓠꓬ ꓙ ꓫꓬꓻ ꓟꓳ꓿ ꓟꓲ ꓐꓲ ꓟꓲ ꓟꓲ ꓔꓯ ꓗꓷ ꓫꓸ ꓟ ꓡꓳ꓿ ꓮ ꓟ ꓠꓹ ꓟꓲ ꓐꓲ ꓟꓳ ꓟꓳ ꓡꓰ ꓐꓹ ꓐꓰ ꓙ ꓗꓷ ꓫꓵ ꓟ ꓖꓶ ꓡ ꓥꓳ꓿ ꓠꓬ ꓢ-ꓡꓳ-ꓟꓲ ꓥ ꓡꓳ꓿ ꓕꓯ-ꓢꓯꓼ ꓪ ꓐꓰ ꓡ ꓟ ꓥ ꓡꓳ꓿ ꓥꓪ ꓬꓲ ꓗꓪ ꓟ ꓠꓬ ꓮ ꓗ ꓗ ꓟ ꓥ ꓡꓳ꓿ ꓮ ꓘꓶ ꓐꓰ ꓫꓸ ꓟꓳ꓿ ꓟꓲ ꓐꓲ ꓢ-ꓡꓳ-ꓟꓲ ꓔꓯ ꓘꓶꓸ ꓫꓸ ꓟ ꓡꓳ꓿ ꓮ ꓟꓶ ꓠꓽ ꓟꓲ ꓐꓲ ꓟꓯꓸ ꓪꓰ ꓗꓪ ꓐꓰ ꓙꓽ ꓓꓳ ꓫꓵꓽ ꓟ ꓥ ꓡꓳ꓿ ꓮꓽ ꓙꓵ ꓢꓴ ꓡꓯꓼ ꓘꓪ ꓢꓲ ꓢꓲ ꓔꓯ ꓘꓶꓸ ꓙꓳ ꓡꓯ꓿ ꓮꓽ ꓙꓵ ꓢꓴ ꓐꓴ ꓧꓪ ꓥꓪ ꓟꓬꓱ ꓠꓬ ꓟꓯꓹ ꓐꓰ ꓟꓲ ꓥ ꓡꓳ꓿ ꓥꓪ ꓠꓬ ꓟꓴ ꓘꓴ ꓪ ꓟ ꓡꓲ ꓢꓴ ꓥ ꓦꓲ ꓮ ꓟꓶ ꓠꓬ ꓠꓳ ꓘ-ꓡꓯ ꓪ ꓔꓬ ꓢꓴ ꓥ ꓡꓳ꓿ My hobby is I sell houses in North Carolina, and I love chatting with new people and getting to know everyone. Thank you.